ꓠꓬꓲ ꓠꓬꓲ ꓟ ꓬꓲꓼ ꓤ ꓠꓬꓲ ꓤ ꓐꓴ ꓟꓸ ꓟꓲ ꓕꓲ ꓔꓴ ꓡꓯ ꓠ ꓠꓹ ꓠꓬꓲ ꓡꓯ ꓮ ꓠꓬꓲ ꓔꓯ ꓗꓳꓹ ꓓꓵ ꓠꓬꓲ ꓔꓱꓹ ꓜꓳꓽ ꓫꓵꓽ ꓤ ꓟꓶ ꓤ ꓕꓲ ꓣꓳ ꓠꓬ ꓐꓱ ꓓꓵꓽ ꓗꓪ ꓐꓱ ꓙꓰˍ ꓡꓳ꓿ ꓬꓲ ꓠꓬ ꓐꓱ ꓓꓵꓽ ꓗꓪ ꓡꓰ ꓬꓲ ꓗꓳꓹ ꓓꓵ ꓗꓪ ꓙꓳˍ ꓟ ꓤ ꓔꓯ ꓒꓬꓱꓽ ꓟꓳꓻ ꓙꓰˍ ꓡꓳ꓿ ꓐꓱ ꓓꓵꓽ ꓗꓪ ꓡꓰ ꓤ ꓠꓱ ꓖꓳ ꓟ ꓔꓯ ꓬꓲ ꓠꓬ ꓗꓪꓽ ꓫꓵꓼ ꓪꓴꓽ ꓡ ꓟ ꓥ ꓡꓳ꓿ ꓤ ꓠꓱ ꓖꓳ ꓟ ꓢ ꓪ ꓮ ꓔꓲ ꓔꓲ ꓕꓱ ꓗꓳꓸ ꓡ ꓕꓯ ꓬꓲ ꓟꓸ ꓟ ꓠꓬ ꓣꓳꓽ ꓔꓬ ꓟ ꓠꓬ ꓐꓱ ꓓꓵꓽ ꓥ꓿ ꓐꓱ ꓓꓵꓽ ꓠꓱꓸ ꓢꓲ ꓟꓸ ꓗꓪ ꓠꓬ ꓮꓽ ꓘꓶꓸ ꓗꓹ ꓞꓲꓽ ꓫꓵꓽ ꓟꓲ ꓠꓯ ꓞꓳ ꓤ ꓙꓱꓽ ꓤ ꓙꓱꓽ ꓟꓲ ꓮꓽ ꓟꓬꓹ ꓙꓳˍ ꓫꓵꓽ ꓐꓰ ꓬꓲ ꓦꓱ ꓔ ꓟ ꓤ ꓠꓱ ꓤ ꓔꓯ ꓐꓯ ꓟꓴ ꓖꓶˍ ꓡꓳ꓿ ꓖꓳ ꓡꓱ ꓐꓯ ꓥ ꓟꓲ ꓤ ꓠꓱ ꓤ ꓖꓳ ꓟ ꓠꓬ ꓬꓲ ꓠꓬ ꓬꓲ ꓕꓲ ꓤꓶꓻ ꓡꓱꓸꓼ ꓑꓯ ꓠ ꓞꓲ ꓐꓱ ꓓꓵꓽ ꓗꓪ ꓐꓰ ꓪꓴꓽ ꓡ ꓟ ꓑꓶꓸ ꓓꓴ ꓮꓸ ꓫꓵ ꓔꓯˍ ꓟꓲ ꓬꓲ ꓓꓵꓽ ꓙꓽ ꓟꓽ ꓐ ꓡ꓿ ꓢꓲꓹ ꓜꓲ ꓢꓲꓹ ꓟꓲ ꓟꓽ ꓥ ꓠꓬ ꓟꓴꓽ ꓗꓪ ꓙꓱꓽ ꓤ ꓮ ꓡꓲ ꓫꓵꓽ ꓓꓻ ꓥ ꓬꓲ ꓟꓽ ꓢꓷꓸ꓿ ꓖꓳ ꓡꓱ ꓠꓬꓲ ꓬꓲ ꓟꓸ ꓟ ꓣꓱꓽ ꓢꓴ ꓠꓬ ꓤ ꓠꓱ ꓤ ꓖꓳ ꓟ ꓢꓷꓸ ꓡꓰ ꓠꓹ ꓟ ꓐꓱ ꓶ ꓕꓳ ꓒꓬꓽ ꓕꓯꓽ ꓢꓲ ꓗꓪ ꓬꓲ ꓐꓱ ꓤ ꓐꓳ ꓟꓳꓸ ꓖꓶ ꓬꓰ ꓖꓶˍ ꓡꓳ꓿ ꓟꓴꓽ ꓗꓪ ꓐꓯˍ ꓟ ꓕꓱ ꓡꓱ ꓥ꓾ ꓙꓱꓽ ꓤ ꓟ ꓕꓱ ꓡꓱ ꓥ ꓐꓰ ꓐꓳ ꓗꓸ ꓗꓪ ꓐꓰ ꓐꓳ ꓟꓸ ꓖꓶˍ ꓡꓳ꓿ ꓖꓳ ꓡꓱ ꓠꓬꓲ ꓕꓲ ꓠꓬꓲ ꓙꓳˍ ꓠꓬ ꓬꓲ ꓪꓽ ꓠꓬ ꓐꓱ ꓓꓵꓽ ꓗꓪ ꓐꓰ ꓔꓴ ꓙꓰ ꓠꓹ ꓟ ꓬꓲ ꓙꓱ ꓞꓲ ꓡ ꓕꓯ ꓤ ꓠꓱ ꓤ ꓠꓬ ꓬꓲ ꓪꓴꓸ ꓕꓲ ꓧꓪꓹ ꓟꓲ ꓠꓯ ꓔꓯ ꓟꓳꓻ ꓡꓰˍ ꓡꓳ꓿ ꓖꓳ ꓡꓱ ꓐꓯ ꓥ ꓟꓲ ꓬꓲ ꓟꓸ ꓟ ꓐꓳ ꓗꓸ ꓡꓰ ꓐꓳ ꓔ ꓟ ꓡꓰ ꓐꓰ ꓟꓴꓽ ꓗꓪ ꓠꓬ ꓮꓸ ꓫꓵ ꓬꓲ ꓚꓱꓹ ꓟꓽ ꓧꓶꓽ ꓓ꓿ ꓞꓳ ꓤ ꓠꓬ ꓮꓸ ꓫꓵ ꓬꓲ ꓚꓱꓹ ꓟꓽ ꓧꓶꓽ ꓓ꓿ ꓮ ꓡꓲ ꓗꓪ ꓥ ꓟꓲ ꓬꓲ ꓟꓸ ꓟ ꓐꓳ ꓟꓳꓸ ꓖꓶ ꓔ ꓟ ꓡꓰ ꓐꓰ ꓟꓽ ꓪꓽ ꓪꓽ ꓐꓰ ꓮꓽ ꓙꓵ ꓠꓬ ꓐꓲ ꓓꓵ ꓜꓲ ꓡꓰ ꓓꓻˍ ꓟ ꓬꓲ ꓟꓳꓻˍ ꓡꓳ꓿ ꓬꓲ ꓠꓬ ꓠꓲꓹ ꓟ ꓗꓹ ꓞꓲ ꓡꓰ ꓢꓲ ꓐꓱ ꓓꓵꓽ ꓗꓪ ꓐꓰ ꓮꓸ ꓫꓵ ꓐꓰ ꓔꓯ ꓟꓽ ꓠ ꓟ ꓗꓹ ꓞꓲ ꓓꓴ ꓬꓲ ꓡꓰ ꓪ ꓡꓰꓳ꓿ ꓟꓸ ꓟꓲ ꓕꓱ ꓟ ꓐꓯ ꓟꓴ ꓖꓶˍ ꓟ ꓠꓬ ꓢ ꓠꓯ ꓢꓲ ꓒꓽ ꓬꓰ-ꓢꓴ ꓫꓸ ꓬꓲꓼ ꓡ ꓗꓸ ꓠꓯꓸ ꓥꓪ ꓠꓽ ꓕꓲ ꓠꓽ ꓟ ꓢꓲ ꓒꓽ ꓦꓬꓼ ꓠꓬꓲ ꓗꓪ ꓣꓳ ꓐ ꓓꓽ ꓪ ꓟ ꓬꓳ-ꓦ ꓕꓳ ꓶ 14 ꓕꓱ 1 ꓝꓲꓸ ꓗꓪ ꓐꓰ 12 ꓝꓲꓸ ꓗꓪ ꓢꓲ ꓒꓽ ꓬꓰ-ꓢꓴ ꓠꓬ ꓬꓲ ꓠꓬ ꓟꓴꓽ ꓗꓪ ꓗꓴꓷꓼ ꓗꓪ ꓮ ꓡꓲ ꓗꓹ ꓟ ꓟꓴꓽ ꓗꓪ ꓗꓴꓷꓼ ꓗꓪ ꓣꓳ ꓐꓱ ꓶ ꓔꓬ ꓖꓴ ꓫꓬꓻ ꓙꓰ ꓟ ꓬꓲ ꓝꓲ ꓓꓴ ꓐꓴ ꓔꓯ ꓐꓯ ꓟꓴ ꓖꓶˍ ꓟ ꓟꓸ ꓟꓲ ꓣꓳ ꓐ ꓙꓽˍ ꓡꓳ꓿ ꓢꓲ ꓒꓽ ꓬꓰ-ꓢꓴ ꓠꓬ ꓟꓴꓽ ꓗꓪ ꓗꓪ ꓐꓰ ꓬꓯꓼ ꓡ ꓢꓴ ꓥ ꓡꓳ꓿ ꓟꓴꓽ ꓗꓪ ꓮ ꓡꓲ ꓗꓹ ꓥ꓾ ꓟꓴꓽ ꓗꓪ ꓗꓴꓷꓼ ꓟ ꓮ ꓡꓲ ꓫꓵꓽ ꓥ ꓬꓲ ꓠꓬ ꓫꓵꓽ ꓫꓬ ꓡꓰ ꓢꓷꓸ ꓢꓴ ꓥ ꓡꓳ꓿ ꓟꓳꓻ ꓢꓴ ꓥ ꓡꓳ꓿ ꓮ ꓡꓲꓳ ꓐꓯ ꓠꓬ ꓬꓲ ꓠꓬ ꓟꓴꓽ ꓗꓪ ꓗꓪ ꓐꓰ ꓬꓯꓼ ꓡ ꓡꓳ꓿ ꓖꓳ ꓡꓱ ꓐꓯ ꓥ ꓟꓲ ꓣꓳ ꓠꓬ ꓟꓴꓽ ꓗꓪ ꓮ ꓡꓲ ꓗꓹ ꓥ ꓟꓽ ꓢꓷꓸ꓿ ꓣꓳ ꓠꓬ ꓟꓲ ꓠꓯ ꓕꓱ ꓟ ꓗꓪ ꓐꓱ ꓓꓻ ꓫꓵꓽ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓟꓴꓽ ꓗꓪ ꓐꓯ ꓟ ꓠꓬ ꓕꓱ ꓡꓱ ꓗꓹ ꓡꓳ꓿ ꓖꓳ ꓡꓱ ꓗꓹ ꓡꓳ ꓐꓰ ꓬꓲ ꓠꓬ ꓣꓳ ꓔꓯ ꓬꓲ ꓟꓷꓽ ꓠꓷꓹ ꓘꓶꓽ ꓗꓪ ꓐꓰ ꓬꓲ ꓪꓵꓼ ꓘꓶꓽ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓖꓳ ꓡꓱ ꓐꓯ ꓥ ꓟꓲ ꓣꓳ ꓠꓬ ꓟꓴꓽ ꓗꓪ ꓗꓴꓷꓼ ꓗꓪ ꓟꓽ ꓑꓲ ꓟ ꓑꓶꓸ ꓓꓴ꓾ ꓟꓽ ꓑꓲ ꓠꓬꓲ ꓟ ꓑꓶꓸ ꓓꓴ꓾ ꓟꓽ ꓞꓲ ꓠꓬꓲ ꓟ ꓑꓶꓸ ꓓꓴ ꓟꓴꓽ ꓗꓪ ꓮ ꓡꓲ ꓗꓹ ꓥ ꓣꓳ ꓓꓵꓽ ꓙꓽ ꓟꓽ ꓑ ꓡ꓿ ꓖꓳ ꓡꓱ ꓐꓯ ꓥ ꓟꓲ ꓣꓳ ꓔꓯ ꓟꓽ ꓗꓶꓸ ꓟ ꓣꓳ ꓔꓯ ꓔꓱꓹ ꓟ ꓫꓸ ꓕꓱ ꓟ ꓢꓲ ꓒꓽ ꓬꓰ-ꓢꓴ ꓔꓯ ꓣꓳ ꓙꓵꓻ ꓢꓲ ꓠꓬꓲ ꓣꓳ ꓠꓬ ꓞꓳ ꓙꓳ ꓔꓬ ꓟ ꓥ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓣꓳ ꓠꓬ ꓟꓲ ꓠꓯ ꓕꓱ ꓟ ꓗꓪ ꓐꓱ ꓓꓴꓽ ꓕꓱ ꓟ ꓗꓪ ꓕꓲ ꓞꓲꓼ ꓔꓬ ꓫꓵꓽ ꓟꓽ ꓥ꓿ ꓣꓳ ꓠꓬ ꓕꓲ ꓠꓬꓲ ꓙꓳˍ ꓠꓬ ꓐꓱ ꓓꓴꓽ ꓕꓱ ꓟ ꓗꓪ ꓐꓰ ꓓꓳ ꓬꓰ ꓪˍ ꓟ ꓕꓲ ꓚꓱꓹ ꓐꓯ ꓠꓬ ꓠꓲꓹ ꓫꓸ ꓟꓬ ꓫꓸ ꓓꓴ ꓮꓽ ꓙꓵ ꓟꓽ ꓙꓳ ꓟ ꓗ ꓕꓲ ꓞꓲꓼ ꓗꓸ ꓞꓲꓼ ꓟ ꓑꓬꓱꓽ ꓓꓲ ꓡꓰˍ ꓟ ꓟꓴꓽ ꓗꓪ ꓗꓷ ꓗꓪ ꓞꓰꓻ ꓠꓹ ꓟ ꓣꓳ ꓙꓲ ꓔꓬ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓟꓽ ꓟꓶ ꓫꓵ ꓠꓬ ꓟꓴꓽ ꓗꓪ ꓗꓷ ꓗꓪ ꓓꓯ ꓙꓰ ꓟ ꓑꓮꓲ ꓔꓯ ꓥ ꓟꓲ ꓣꓳ ꓬꓰ ꓡꓳ꓿ ꓣꓳ ꓕꓲ ꓟ ꓗꓪ ꓐꓰ ꓕꓲ ꓠꓬꓲ ꓕꓲ ꓠꓬꓲ ꓣꓳ ꓞꓳ ꓫꓱꓽ ꓔꓬ ꓟ ꓣꓳ ꓥꓳ ꓡꓳꓸ ꓓꓴ ꓠꓬ ꓟꓲ ꓠꓯ ꓕꓳ ꓗꓪ ꓟꓽ ꓥ꓿ ꓣꓳ ꓫꓸ ꓙꓵ ꓟꓳꓽ ꓙꓲ ꓡꓳ ꓔꓳꓹ ꓜꓳꓽˍ ꓥꓳ꓿ ꓠꓲꓹ ꓫꓸ ꓟꓬ ꓫꓸ ꓡꓳ ꓔꓳꓹ ꓜꓳꓽˍ ꓥꓳ꓿ ꓣꓳ ꓔꓯ ꓞꓳ ꓒꓯꓹ ꓞꓳ ꓤ ꓡꓰ ꓡꓳ ꓗꓷ ꓟ ꓘꓳ ꓗꓳꓸ ꓡ ꓥꓳ꓿ ꓣꓳ ꓔꓯ ꓢꓴ ꓡꓰ ꓣꓳ ꓜꓲꓻ ꓟ ꓬꓰ ꓥ ꓟꓲ ꓢꓴ ꓡꓰ ꓣꓳ ꓔꓯ ꓐꓯ ꓗꓸ ꓡ ꓟ ꓟꓲ ꓙꓳˍ ꓥꓳ꓿ ꓕꓲ ꓗꓹ ꓕꓲ ꓧꓪ ꓠꓬ ꓣꓳ ꓚꓲ ꓛꓬ ꓥ ꓟꓲ ꓜꓲꓻ ꓟ ꓬꓰ ꓠꓲꓹ ꓫꓵˍ ꓥ ꓟꓲ ꓟꓽ ꓜꓲꓻ ꓟ ꓬꓰ ꓪ ꓡꓰ ꓫꓱꓽ ꓟꓲ ꓙꓳˍ ꓥꓳ꓿ ꓕꓱ ꓡꓱ ꓐꓰ ꓟꓽ ꓐꓲ ꓜꓲꓼ ꓟ ꓟꓲ ꓠꓯ ꓕꓱ ꓟ ꓗꓪ ꓞꓳ ꓙꓳ ꓔꓬ ꓕꓯ ꓣꓳ ꓥꓳ ꓡꓳꓸ ꓓꓴ ꓥ ꓟ ꓢꓲ ꓒꓽ ꓪꓴ-ꓢ ꓔꓯ ꓮ ꓕꓯˍ ꓟꓲ ꓥꓳ ꓡꓳꓸ ꓠꓹ ꓟ ꓬꓳ ꓚꓰꓼ ꓓꓰ ꓡꓰˍ ꓟ ꓥ ꓡꓳ꓿ ꓮ ꓡꓲ ꓳ ꓐꓯ ꓠꓬ ꓣꓳ ꓠꓬ ꓟꓲ ꓠꓯ ꓕꓱ ꓟ ꓗꓪ ꓕꓲ ꓑꓹ ꓤ ꓡꓰ ꓥꓳ꓿ ꓕꓲ ꓞꓲꓼ ꓕꓲ ꓑꓹ ꓫꓸ ꓔꓬ ꓟ ꓠꓬ ꓟꓴꓽ ꓗꓪ ꓗꓷ ꓗꓪ ꓥꓳ ꓐꓰ ꓢꓲ ꓒꓽ ꓬꓰ-ꓢꓴ ꓣꓳ ꓔꓯ ꓐꓯ ꓟꓴ ꓖꓶ ꓡ ꓡꓳ꓿ ꓢꓲ ꓒꓽ ꓬꓰ-ꓢꓴ ꓔꓯ ꓐꓯ ꓘꓶ ꓔꓯ ꓣꓳ ꓙꓵꓻ ꓡꓯ꓿ ꓬꓲ ꓠꓬ ꓟꓲ ꓠꓯ ꓕꓱ ꓟ ꓗꓪ ꓬꓯꓼ ꓡ ꓢꓴ ꓪꓴ-ꓢ ꓥ ꓡꓳ꓿ ꓠꓲꓹ ꓢꓴ ꓟ ꓗꓪ ꓮ ꓡꓲ ꓗꓹ ꓥ ꓬꓲ ꓢꓷꓸ ꓢꓴ ꓥ ꓡꓳ꓿ ꓠꓲꓹ ꓢꓴ ꓟ ꓗꓪ ꓮ ꓡꓲ ꓐꓰ ꓗꓹ ꓞꓲꓽˍ ꓟ ꓟꓴꓽ ꓗꓪ ꓗꓷ ꓠꓬ ꓮ ꓡꓲ ꓐꓰ ꓠꓲꓹ ꓒꓴ ꓓꓴ ꓧꓹ ꓟ ꓬꓲ ꓠꓬ ꓣꓳ ꓔꓯ ꓐꓯ ꓟꓴ ꓖꓶ ꓡ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓫꓸ ꓙꓵ ꓟꓶ ꓣꓱꓽ ꓔꓳꓹ ꓜꓳꓽˍ ꓕꓯ ꓠꓲꓹ ꓟ ꓐꓶꓽ ꓡꓶꓸ ꓔꓳꓹ ꓜꓳꓽˍ ꓕꓯ ꓥꓳ ꓡꓳꓸ ꓓꓴ ꓟꓽ ꓙꓳ ꓔꓳꓹ ꓜꓳꓽˍ ꓕꓯ ꓣꓳ ꓕꓲ ꓞꓲꓼ ꓥꓳ ꓡꓳꓸ ꓓꓴ ꓠꓬ ꓢꓲ ꓒꓽ ꓥ ꓡꓳ ꓟ ꓔꓯ ꓓꓵꓽ ꓙꓽ ꓔ ꓢꓲ ꓠꓬꓲ ꓣꓳ ꓫꓬꓼ ꓕꓱ ꓙꓰ ꓡꓯ꓿ ꓪꓴ-ꓢ ꓠꓬ ꓣꓳ ꓔꓯ ꓟꓽ ꓗꓶꓸ ꓣꓳ ꓔꓯ ꓕꓯˍ ꓟꓲ ꓠꓬꓲ ꓙ ꓡꓳꓸ ꓙ ꓔꓬ ꓡꓳ꓿ ꓬꓳ ꓚꓰꓼ ꓓꓰ ꓡꓰˍ ꓟ ꓠꓬ ꓣꓳ ꓠꓬ ꓟꓲ ꓠꓯ ꓕꓱ ꓟ ꓗꓪ ꓪꓰ ꓤ ꓥ ꓡꓳ ꓟ ꓔꓯ ꓓꓵꓽ ꓙꓽ ꓔ ꓢꓲ ꓠꓬꓲ ꓮꓽ ꓘꓶꓸ ꓐꓲˍ ꓟ ꓐꓲ ꓜꓲꓼˍ ꓟ ꓟꓴꓽ ꓗꓪ ꓗꓷ ꓗꓪ ꓙꓰ ꓠꓹ ꓟ ꓐꓱ ꓪꓴ-ꓢ ꓐꓯ ꓘꓶ ꓔꓯ ꓣꓳ ꓠꓹ ꓢꓲ ꓠꓬꓲ ꓞꓳ ꓫꓵꓽ ꓙꓰ ꓡꓯ ꓐꓰ ꓮꓽ ꓙꓵ ꓢꓴ ꓔꓯ ꓬꓲꓼ ꓠꓬꓲ ꓖꓶ ꓠꓲꓹ ꓫꓵˍ ꓡꓳ꓿ ꓢ ꓟꓳ꓿